ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓡꓲꓹ ꓠꓬꓲ ꓗꓪ ꓣꓳ ꓐꓴ ꓑꓸ ꓙ ꓪ ꓟ ꓠꓬ ꓢꓲ ꓫꓸ ꓕꓳ ꓶ ꓔꓱꓹ ꓕ ꓟ ꓙꓵꓻ ꓠꓲꓹ ꓙꓱ ꓒꓶꓽˍ ꓟ ꓦ ꓢꓯꓼ ꓟꓶˍ ꓟ ꓢꓲ ꓫꓸ ꓕꓳ ꓶ ꓝꓲ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓐꓴ ꓕꓲ ꓗꓪ ꓠꓬ ꓠꓬꓲꓸ ꓠꓬꓲꓸ ꓟ ꓢꓲ ꓫꓸ ꓕꓳ ꓶ ꓝꓲ ꓔꓯ ꓗꓳ ꓡꓳ ꓐꓯ ꓢ ꓟꓳ ꓬꓲꓼ ꓡꓰ ꓔꓱꓹ ꓕ ꓟ ꓖꓶ ꓩꓴ ꓡ ꓥꓳ꓿ ꓗꓹ ꓛꓲˍ ꓟ ꓢꓲ ꓡꓲ ꓟ ꓠꓯ ꓠꓯ ꓕꓲ ꓙꓵꓹ ꓒꓬꓱꓼ ꓡ ꓝꓲ ꓐꓰ ꓡꓯꓼ ꓒꓯꓹ ꓝꓸ ꓩꓴ ꓡ ꓥꓳ꓿ ꓬꓲꓼ ꓤ ꓠꓬꓲ ꓤ ꓐꓴ ꓣꓳ ꓗꓳꓸ ꓡꓳ ꓗꓪ ꓥ ꓟꓲ ꓣꓳ ꓚꓲꓸ ꓛꓬ ꓥ ꓟꓲ ꓝꓴꓲ ꓐꓰ ꓐꓯˍ ꓟ ꓔꓯ ꓠꓬ ꓣꓳ ꓬꓲ ꓛꓬ ꓗꓷ ꓟ ꓝꓴꓲ ꓔꓯ ꓡꓰ ꓟꓳꓻˍ ꓡꓳ꓿ ꓝꓴꓲ ꓐꓰ ꓣꓳ ꓐꓯ ꓕꓯ ꓣꓳ ꓡꓰ ꓪꓴ-ꓢ ꓔꓯ ꓛꓬ ꓗꓷ ꓟ ꓣꓳ ꓠꓴ ꓛꓳ ꓕꓲ ꓛꓳ ꓔꓯ ꓬꓲ ꓛꓬ ꓗꓷ ꓟ ꓝꓴꓲ ꓔꓯ ꓡꓰ ꓣꓳ ꓓꓴꓽ ꓙꓽ ꓗꓴˍ ꓡꓳ꓿ ꓖꓳ ꓡꓱ ꓥ ꓟꓲ ꓠꓬꓲꓸ ꓠꓬꓲ ꓣꓳ ꓑ ꓙꓽ ꓪ ꓟ ꓢꓲꓽ ꓫꓬ ꓕꓳ ꓶ ꓥ ꓟ ꓡꓴꓽ ꓘꓹ ꓕꓳ ꓶ 16 ꓕꓱ 19 ꓝꓲˍ ꓐꓰ 31 ꓝꓲ ꓗꓪ ꓡ-ꓢ-ꓣꓳ ꓐꓰ ꓞꓳ ꓐꓳ ꓒ ꓟꓸ ꓟꓲ ꓣꓳ ꓑ ꓙꓽˍ ꓡꓳ꓿ ꓞꓳ ꓐꓳ ꓒ ꓠꓬ ꓮꓸ ꓫꓵ ꓝꓴꓲ ꓟꓲ ꓟꓽ ꓬꓰ ꓗꓷ ꓬꓲ ꓙꓳˍ ꓟ ꓤ ꓓꓴ ꓔꓯ ꓡꓰ ꓬꓲ ꓤ ꓔꓬ ꓡꓳ꓿ ꓬꓲ ꓔꓯ ꓙꓳˍ ꓟ ꓖꓪꓽ ꓓꓳ ꓶ ꓖꓪꓽ ꓔꓯ ꓖꓪꓽ ꓢꓲ ꓠꓬꓲ ꓔꓬ ꓢꓴ ꓕꓲ ꓣꓳ ꓥꓳ꓿ ꓡ-ꓢ-ꓣꓳ ꓠꓬ ꓬꓲ ꓔꓯ ꓮꓸ ꓫꓵ ꓟꓲ ꓟꓽ ꓙꓳ꓿ ꓞꓳ ꓐꓳ ꓒ ꓢ ꓡꓽ ꓗꓪ ꓐꓰ ꓞꓰꓻ ꓡ ꓟ ꓜꓻ ꓟꓲꓽ ꓜꓻ ꓐꓯ ꓔꓯ ꓡꓰ ꓥꓳ ꓡꓳꓸ ꓢꓲ ꓡꓳꓸ ꓠꓬꓲ ꓤ ꓔꓬ ꓢꓴ ꓕꓲ ꓣꓳ ꓥꓳ꓿ ꓖꓳ ꓡꓱ ꓐꓯ ꓥ ꓟꓲ ꓞꓳ ꓐꓳ ꓒ ꓠꓬ ꓛꓬꓽ ꓟꓴꓽ ꓗꓪ ꓙꓲ ꓪ ꓡꓰ ꓢꓲ ꓡ-ꓢ-ꓣꓳ ꓠꓬ ꓟꓴꓽ ꓗꓪ ꓗꓪ ꓛꓲ ꓬꓰꓳ꓿ ꓮꓸ ꓫꓵ ꓑꓶꓸ ꓓꓴ ꓥ ꓡ꓿ ꓡ-ꓢ-ꓣꓳ ꓐꓰ ꓞꓳ ꓐꓳ ꓒ ꓟꓸ ꓟꓲ ꓘꓴꓽ ꓗꓪ ꓮ ꓡꓲ ꓕꓲ ꓣꓳ ꓟ ꓟꓲ ꓪꓴ-ꓢ ꓙꓵꓽ ꓗ ꓔꓯ ꓛꓬꓻ ꓗꓷ ꓥꓳꓽ ꓗꓷ ꓫꓵꓽ ꓟꓽ ꓙꓳ꓿ ꓖꓳ ꓡꓱ ꓥ ꓟꓲ ꓞꓳ ꓐꓳ ꓒ ꓠꓬ ꓮꓸ ꓫꓵ ꓑꓶꓸ ꓓꓴ ꓛꓰꓽ ꓟꓴꓽ ꓗꓪ ꓙꓰ ꓪˍ ꓡ꓿ ꓕꓱ ꓟ ꓠꓬ ꓕꓱ ꓡꓱ ꓥꓳ꓿ ꓞꓳ ꓐꓳ ꓒ ꓠꓬ ꓬꓲ ꓬꓲꓻ ꓜꓲꓼ ꓙꓳˍ ꓟ ꓬꓲ ꓟꓽ ꓬꓰˍ ꓟ ꓝꓴꓲ ꓑꓶꓸ ꓓꓴ ꓥꓳ꓿ ꓧꓪꓽ ꓒꓴ ꓫꓵꓽ ꓥꓳꓽ ꓗꓪ ꓐꓰ ꓠꓬ sin of omission ꓐꓯˍ ꓡꓳ꓿ ꓬꓲ ꓬꓰ ꓢꓲ ꓠꓬ ꓬꓰ ꓠ ꓔ ꓟ ꓟꓲꓽ ꓔꓯ ꓟꓽ ꓬꓰˍ ꓟ ꓝꓴꓲ ꓥꓳ꓿ ꓡ-ꓢ-ꓣꓳ ꓠꓬ ꓕꓲ ꓖꓳ ꓓꓱ ꓡꓱꓸꓼ ꓠꓻ ꓓꓴ ꓑꓸ ꓓꓰꓽ ꓢꓲ ꓜꓻ ꓦꓯꓸ ꓟꓶ ꓔꓬ ꓥ ꓟꓲ ꓞꓳ ꓐꓳ ꓒ ꓠꓬ ꓬꓲ ꓔꓯ ꓟꓽ ꓫꓱꓸ ꓤ꓿ ꓬꓲ ꓟꓬ ꓢꓶꓽ ꓗꓪ ꓐꓰ ꓟꓳꓻ ꓥ ꓟꓲ ꓬꓲ ꓠꓲꓹ ꓟ ꓠꓯꓸꓼ ꓗꓪ ꓫꓱꓸ ꓤ ꓠꓲꓹ ꓟꓽ ꓙꓳ꓿ ꓬꓲ ꓠꓲꓹ ꓟ ꓠꓯꓸꓼ ꓗꓪ ꓪꓴ-ꓢ ꓔꓯ ꓫꓱꓸ ꓤ ꓟ ꓠꓲꓹ ꓟ ꓟꓽ ꓟꓯꓻ ꓔ ꓟ ꓑꓶꓸ ꓓꓴ ꓥꓳ꓿ ꓬꓲꓼ ꓤ ꓠꓬꓲ ꓤ ꓐꓳ ꓝꓴꓲ ꓠꓬꓲꓽ ꓫꓵꓽ ꓙꓳˍ ꓡꓳ꓿ Sin of commission ꓐꓰ sin of omission ꓐꓯ ꓠ ꓗꓹ ꓡꓳ꓿ ꓣꓳ ꓬꓲ ꓛꓬ ꓗꓷ ꓟ ꓝꓴꓲˍ ꓐꓰ ꓣꓳ ꓬꓲ ꓜꓲꓼ ꓙꓳˍ ꓟ ꓔꓯ ꓟꓽ ꓬꓰ ꓗꓷ ꓟ ꓝꓴꓲ ꓐꓯ ꓢꓲ ꓙꓳˍ ꓡꓳ꓿ ꓪꓴ-ꓢ ꓠꓬ ꓣꓳ ꓬꓲ ꓘꓴ ꓥ ꓟꓲ ꓟꓽ ꓬꓰˍ ꓟ ꓣꓳ ꓔꓯ ꓢꓯꓼ ꓪꓽ ꓙꓳˍ ꓥ ꓟꓲ ꓢꓷꓸ ꓠꓲꓹ ꓙꓳˍ ꓥ ꓟꓲ ꓣꓳ ꓟꓽ ꓬꓰˍ ꓟ ꓝꓴꓲ ꓔꓯ ꓡꓳꓸ ꓠꓬꓲˍ ꓡꓳ꓿ ꓖꓳ ꓟ ꓑꓶꓸ ꓓꓴ ꓢꓲ ꓒꓽ ꓬꓰ-ꓢꓴ ꓠꓬ ꓕꓲ ꓠꓬꓲ ꓙꓳˍ ꓠꓬ ꓮ ꓣꓳˍ ꓐꓰ ꓮꓸ ꓛꓵꓼ ꓐꓰ ꓠꓬꓲꓽ ꓐꓶꓽ ꓘꓶꓽˍ ꓥꓳ ꓐꓰ ꓐꓯˍ ꓡꓳ꓿ ꓖꓳ ꓗꓪ ꓣꓳ ꓢꓲ ꓒꓽ ꓐꓯ ꓘꓶꓽ ꓔꓯ ꓠ ꓠꓹ ꓠꓬꓲ ꓕꓯ ꓬꓲ ꓡꓰ ꓮ ꓣꓳ ꓜꓴꓻ ꓔꓯ ꓠꓴ ꓪꓽ ꓠꓬ ꓥꓪ ꓠꓻ ꓡ ꓒꓬꓽ ꓡ ꓕꓯ ꓠꓴ ꓪꓽ ꓚꓳ ꓡ ꓖꓶˍ ꓡꓳ꓿ ꓥꓪ ꓦꓯꓸ ꓟꓶ ꓕꓯ ꓠꓴ ꓪꓽ ꓖꓶ ꓤ ꓡ ꓡꓳ꓿ ꓥꓪ ꓐꓱ ꓓꓴꓽ ꓗꓪ ꓔꓬ ꓕꓯ ꓠꓴ ꓪꓽ ꓡꓳꓸ ꓠꓬꓲ ꓖꓶ ꓡ ꓡꓳ ꓐꓰ ꓐꓯˍ ꓥꓳ ꓐꓰ ꓣꓳ ꓑ ꓙꓽˍ ꓡꓳ꓿ ꓕꓲ ꓠꓬꓲ ꓙꓳˍ ꓠꓬ ꓣꓳ ꓟꓲ ꓠꓯ ꓕꓱ ꓟ ꓗꓪ ꓐꓰ ꓓꓳ ꓙꓰ ꓠꓹ ꓟ ꓬꓲ ꓙꓵꓹ ꓛꓲ ꓡ ꓕꓯ ꓣꓳ ꓬꓰ ꓠ ꓔ ꓟ ꓟꓽ ꓬꓰ ꓗꓷ ꓟ ꓝꓴꓲ ꓗꓪ ꓐꓰ ꓐꓯ ꓟꓴ ꓘꓶꓽˍ ꓟ ꓟꓶˍ ꓥꓳ꓿ ꓬꓲꓼ ꓤ ꓠꓬꓲ ꓤ ꓐꓳ ꓣꓳ ꓕꓲ ꓑꓹ ꓤ ꓬꓰˍ ꓟ ꓟꓲ ꓠꓯ ꓕꓱ ꓟ ꓗꓪ ꓙꓲˍ ꓟ ꓟꓲꓽ ꓬꓰ ꓡꓯ꓾ ꓫꓱꓸ ꓤ ꓓꓴ ꓟꓲꓽ ꓬꓰ ꓡꓯ꓾ ꓣꓳ ꓦꓬꓼ ꓠꓬꓲ ꓔꓯ ꓙꓲˍ ꓟ ꓟꓲꓽ ꓕꓲ ꓫꓵꓽ ꓟꓽ ꓬꓰ ꓬꓰˍ ꓐꓰ ꓕꓽ ꓗꓳꓸ ꓙꓰ ꓝꓲ꓾ ꓕꓽ ꓙ ꓙꓰ ꓝꓲ꓾ ꓟꓬ ꓢꓶꓽ ꓡꓯꓼ ꓪꓴꓻ ꓒꓴ ꓔ ꓢꓲ ꓫꓸ ꓢꓴ ꓦꓯꓸ ꓟꓶ ꓢꓴ ꓔꓯ ꓬꓲꓻ ꓙ ꓠꓯꓸ ꓟ ꓣꓳ ꓔꓯ ꓙꓳˍ ꓟ ꓢꓯꓼ ꓪꓽ ꓗꓪ ꓐꓰ ꓬꓰ ꓐ ꓡ ꓕ ꓑꓳꓸ ꓬꓲ ꓢꓯꓼ ꓕꓴ ꓠꓯꓸ ꓟ ꓬꓲꓻ ꓙꓰ ꓡꓯ ꓐꓰ ꓮꓽ ꓙꓵ ꓢꓴ ꓔꓯ ꓬꓲ ꓠꓬꓲꓸ ꓖꓶ ꓠꓲꓹ ꓫꓵˍ ꓡꓳ꓿ ꓠ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓔꓯ ꓮꓽ ꓘꓶꓸ ꓫꓸ ꓟꓳ ꓪ꓿ꓥꓪ ꓔꓬ ꓟꓵꓽ ꓗꓪ ꓥꓪ ꓒꓴꓽ ꓒ ꓔꓬ ꓟ ꓟꓴ ꓢꓲ ꓡꓬ ꓟ ꓟꓽ ꓙꓳ ꓢꓲ ꓡꓬ ꓟ ꓔꓬ ꓟ ꓥꓪ ꓫꓵꓽ ꓤ ꓪꓴꓽ ꓤ ꓔꓬ ꓟ ꓟꓴ ꓟꓴ ꓡꓳ ꓟꓲ ꓟꓴ ꓔꓯ ꓪꓴ-ꓢ ꓚꓵ ꓙ ꓡꓰ ꓟꓽ ꓙ ꓟꓽ ꓙꓳ ꓙꓲ ꓖꓴ ꓢꓴ ꓥ ꓟ ꓠꓲ ꓣꓳ ꓦ ꓣꓳ ꓔꓶ ꓙꓱ ꓔꓶ ꓔ ꓟ ꓮꓽ ꓙꓵ ꓐꓬ ꓡꓰ ꓝꓲ ꓪꓴ-ꓢ ꓠꓲ ꓐꓲ ꓡꓶ ꓡꓰ ꓟ ꓡ ꓞꓳ ꓒꓬꓱꓼ ꓡ ꓝꓲ ꓪꓴ-ꓢ ꓠꓴ ꓖꓶ ꓓꓳ ꓔꓯ ꓘꓳ ꓣꓴ ꓐ ꓡ ꓝꓲ ꓫꓸ ꓙꓵ ꓟꓶ ꓙꓵ ꓔꓬ ꓡꓳ ꓙꓵ ꓣꓳ ꓟꓬ ꓑꓬ ꓓꓴ ꓡꓰ ꓣꓳ ꓬꓲ ꓔ ꓬꓲ ꓟꓶ ꓟꓽ ꓙ ꓟ ꓦꓬꓼ ꓠꓬꓲ ꓥꓳ꓿ ꓪꓴ-ꓢ ꓠꓴ ꓡꓰ ꓡꓳꓸ ꓙ ꓡꓰ ꓪꓴ-ꓢ ꓠꓴ ꓡꓰ ꓔ ꓙ ꓡꓰ ꓡꓳ ꓟꓲ ꓟꓶ ꓔꓯ ꓪꓴ-ꓢ ꓫꓱꓸ ꓤ ꓡꓰ꓿ ꓟꓽ ꓙ ꓟꓽ ꓙꓳ ꓬꓲ ꓓꓵꓽ ꓢꓴ ꓥ ꓟ ꓠꓲ ꓜꓴ ꓦ ꓜꓴ ꓔꓶ ꓙꓱ ꓔꓶ ꓔ ꓟ ꓮꓽ ꓙꓵ ꓐꓬ ꓡꓰ ꓝꓲ ꓢꓲ ꓐꓽ ꓠꓲ ꓐꓲ ꓡꓶ ꓡꓰ ꓟ ꓡ ꓞꓳ ꓒꓬꓱꓼ ꓡ ꓝꓲ ꓪꓴ-ꓢ ꓠꓴ ꓖꓶ ꓓꓳ ꓔꓯ ꓘꓳ ꓣꓴ ꓐ ꓡ ꓝꓲ ꓫꓸ ꓙꓵ ꓟꓶ ꓙꓵ ꓔꓬ ꓡꓳ ꓙꓵ ꓣꓳ ꓟꓬ ꓑꓬ ꓓꓴ ꓡꓰ ꓥꓳ꓿ ꓬꓲ ꓔ ꓬꓲ ꓟꓶ ꓟꓽ ꓙ ꓟ ꓦꓬꓼ ꓠꓬꓲ ꓥꓳ꓿ ꓪꓴ-ꓢ ꓠꓴ ꓡꓰ ꓡꓳꓸ ꓙ ꓡꓰ ꓪꓴ-ꓢ ꓠꓴ ꓡꓰ ꓔ ꓙ ꓡꓰ ꓡꓳ ꓟꓲ ꓟꓶ ꓔꓯ ꓪꓴ-ꓢ ꓫꓱꓸ ꓤ ꓡꓰ ꓫꓸ ꓙꓵ ꓟꓶ ꓙꓵ ꓔꓬ ꓡꓳ꓿ ꓑꓬ ꓓꓴˍ ꓡꓰ ꓥꓳ꓿ ꓬꓲ ꓔ ꓬꓲ ꓟꓶ ꓟꓽ ꓙ ꓟꓽ ꓬꓯꓼ ꓠꓬꓲ ꓥꓳ꓿ ꓪꓴ-ꓢ ꓠꓴ ꓡꓰ ꓡꓳꓸ ꓙ ꓡꓰ꓾ ꓪꓴ-ꓢ ꓠꓴ ꓡꓰ ꓔ ꓙ ꓡꓰ꓾ ꓡꓳ ꓟꓲ ꓟꓶ ꓔꓯ ꓪꓴ-ꓢ ꓫꓵꓽ ꓤ ꓡꓰ꓾ ꓡꓳ ꓟꓲ ꓟꓶ ꓔꓯ ꓪꓴ-ꓢ ꓫꓵꓽ ꓤ ꓡꓰ꓾ ꓡꓳ ꓟꓲ ꓟꓶ ꓔꓯ ꓪꓴ-ꓢ ꓫꓵꓽ ꓤ ꓡꓰ꓿ ꓝꓮꓲ ꓝꓸ ꓢꓲ ꓠꓬꓲ ꓔꓲ ꓒ ꓙꓳ-ꓢꓯꓸ ꓞꓳ ꓔ ꓡꓰ ꓐꓯ ꓟꓸ ꓖꓶ ꓩꓴ ꓡ ꓟ ꓙꓵꓻ ꓠꓲꓹ ꓙꓵꓻ ꓒꓶꓻ ꓟ ꓚꓱꓹ ꓗꓪ ꓐꓰ ꓪꓴ-ꓢ ꓟꓸ ꓟꓲ ꓔꓯ ꓠ ꓠꓹ ꓓꓴ ꓬꓰ ꓡꓯ꓿ ꓬꓲꓼ ꓤ ꓠꓬꓲ ꓤ ꓐꓴ ꓕꓲ ꓕꓲ ꓠꓽ ꓪꓴ-ꓢ ꓟꓸ ꓟꓲ ꓢꓳꓸ ꓗꓪ ꓠꓬ ꓥꓪ ꓙꓱꓻ ꓡꓳ꓾ ꓥꓪ ꓠꓴꓽ ꓙꓱꓻ ꓡꓳ ꓐꓰ ꓣꓳ ꓕꓲ ꓠꓬꓲ ꓕꓲ ꓠꓬꓲ ꓪꓽ ꓘꓪ ꓔꓯ ꓑꓳꓸ ꓣꓴ ꓔꓬ ꓟ ꓣꓷꓠꓸ ꓔꓬ ꓟ ꓚꓱꓹ ꓔꓯ ꓣꓳ ꓠꓹ ꓓꓴ ꓬꓰ ꓡꓯ꓿ ꓙꓵꓻ ꓠꓲꓹ ꓐꓯ ꓟ ꓠꓬ ꓣꓳ ꓚꓲ ꓛꓬ ꓚꓴ ꓚꓲ ꓛꓬ ꓖꓶ ꓟꓽ ꓐ ꓡ꓿ ꓚꓲ ꓛꓬ ꓚꓴ ꓚꓲ ꓛꓬ ꓠꓻ ꓫꓬꓹ ꓟꓽ ꓠ ꓟ ꓡꓰ ꓐꓰ ꓚꓲ ꓛꓬ ꓚꓴ ꓚꓲ ꓛꓬ ꓡꓯꓼ ꓒꓯꓹ ꓝꓸ ꓟꓽ ꓠ ꓟ ꓡꓰ ꓐꓰ ꓙꓵꓻ ꓠꓲꓹ ꓥ ꓟꓲ ꓚꓲ ꓛꓬ ꓚꓴ ꓚꓲ ꓛꓬ ꓖꓶ ꓟꓽ ꓠ꓿ ꓮ ꓡꓲ ꓗꓪ ꓚꓳꓸ ꓡ ꓥ ꓐꓰ ꓣꓳ ꓐꓯ ꓕꓯ ꓙꓵꓻ ꓠꓲꓹ ꓠꓬ ꓠꓱꓸ ꓐꓯꓼ ꓢꓴ ꓗꓪ ꓚꓳꓸ ꓡ ꓡꓳ꓿ ꓠꓱꓸ ꓐꓯꓼ ꓢꓴ ꓔꓬ ꓗꓪ ꓚꓳꓸ ꓣꓳ ꓘꓳ ꓣꓴ ꓟꓶˍ ꓟ ꓠꓬ ꓙꓵꓻ ꓠꓲꓹ ꓕꓱ ꓟ ꓥ ꓡꓳ꓿ ꓣꓳ ꓠꓬ ꓬꓲ ꓔꓱꓹ ꓬꓲ ꓪꓴ-ꓢ ꓔꓯ ꓢꓷꓸ ꓡ ꓟ ꓟꓽ ꓥ꓾ ꓬꓲ ꓔꓱꓹ ꓬꓲ ꓙꓵꓻ ꓠꓲꓹ ꓔꓯ ꓘꓳ ꓣꓴ ꓟꓶˍ ꓟ ꓟꓽ ꓥ꓿ ꓮ ꓡꓲ ꓗꓪ ꓚꓳꓸ ꓡ ꓐꓰ ꓣꓳ ꓡꓳꓸ ꓠꓬꓲˍ ꓕꓯ ꓠꓱꓸ ꓐꓯꓼ ꓢꓴ ꓐꓯ ꓟꓳꓸ ꓖꓶ ꓡ ꓟ ꓗꓪ ꓐꓰ ꓠꓱꓸ ꓐꓯꓼ ꓢꓴ ꓣꓳ ꓔꓯ ꓪꓴ-ꓢ ꓚꓱꓹ ꓚ ꓟꓳꓸ ꓖꓶˍ ꓟ ꓗꓪ ꓐꓰ ꓕꓱ ꓡꓱ ꓐꓰ ꓣꓳ ꓢꓷꓸ ꓡꓰ ꓢꓲ ꓠꓬꓲ ꓙꓵꓻ ꓠꓲꓹ ꓔꓯ ꓘꓳ ꓣꓴ ꓟꓶˍ ꓟ ꓥ ꓡꓳ꓿ ꓣꓳ ꓓꓻˍ ꓟ ꓣꓳ ꓗꓳꓸˍ ꓟ ꓣꓳ ꓟꓶ ꓑꓶꓸˍ ꓟ ꓚꓳꓸ ꓟꓽ ꓥ꓿ ꓪꓴ-ꓢ ꓡꓰ ꓠꓱꓸ ꓐꓯꓼ ꓢꓴ ꓪ ꓚꓳꓸ ꓙ ꓖꓴ ꓒꓴ ꓖꓶ ꓡ ꓢꓲ ꓠꓬꓲ ꓣꓳ ꓔꓯ ꓕꓱ ꓡꓱ ꓐꓰ ꓠꓲꓹ ꓟ ꓗ ꓘꓶꓽ ꓒꓴ ꓖꓶ ꓡ ꓢꓲ ꓠꓬꓲ ꓣꓳ ꓙꓵꓻ ꓡ ꓟ ꓥ ꓡꓳ꓿ ꓗꓳ ꓡꓱ ꓠꓬꓲ ꓙꓵꓻ ꓠꓲꓹ ꓐꓰ ꓣꓳ ꓐꓯ ꓕꓯ ꓠꓱꓸ ꓐꓯꓼ ꓢꓴ ꓗꓪ ꓚꓳꓸ ꓡ ꓡꓳ ꓐꓯˍ ꓟ ꓣꓳ ꓬꓲ ꓪꓴꓸ ꓕꓲ ꓟ ꓢꓷꓸ ꓠ ꓗꓹ ꓡꓳ꓿ ꓖꓳ ꓡꓱ ꓠꓬꓲ ꓠꓱꓸ ꓐꓯꓼ ꓢꓴ ꓐꓯˍ ꓟ ꓮ ꓡꓲ ꓫꓵꓽ ꓥ ꓡ ꓮꓽ ꓟ ꓥ ꓡ ꓐꓰ ꓣꓳ ꓕꓲ ꓧꓪꓹ ꓣꓳ ꓡꓳꓸ ꓠꓬꓲˍ ꓕꓯ ꓠꓱꓸ ꓐꓯꓼ ꓢꓴ ꓐꓯˍ ꓟ ꓠꓬ ꓘꓴ ꓜꓲ ꓞꓳ ꓥ ꓟ ꓔꓯ ꓣꓳ ꓡꓳꓸ ꓟꓳˍ ꓡꓳ꓿ ꓣꓳ Mother the Church ꓐꓯˍ ꓟ ꓟꓸ ꓟ ꓘꓴ ꓜꓲ ꓞꓳ ꓠꓬ ꓒ ꓪꓴꓸ ꓕꓯ ꓢꓲ ꓒꓽ ꓬꓰ-ꓢꓴ ꓒ ꓕꓲ ꓗꓪ ꓖꓼ ꓞꓳ ꓢꓲ ꓠꓬꓲ ꓢꓲ ꓒꓽ ꓬꓰ-ꓢꓴ ꓫꓬꓻ ꓔꓶ ꓔꓲꓸ ꓟ ꓢꓲ ꓒꓽ ꓬꓰ-ꓢꓴ ꓠꓯꓸꓼ ꓗꓪ ꓞꓳ ꓓꓳ ꓡ ꓟ ꓙꓵꓻ ꓠꓲꓹ ꓠꓬ ꓘꓴ ꓜꓲ ꓞꓳ ꓙꓵꓻ ꓠꓲꓹ ꓕꓱ ꓡꓰ ꓥ ꓡꓳ꓿ ꓣꓳ ꓘꓴ ꓜꓲ ꓞꓳ ꓟꓸ ꓟ ꓘꓴ ꓜꓲ ꓞꓳ ꓠꓬ ꓧꓶꓸ ꓕꓯ ꓪꓴ-ꓢ ꓡꓯꓸ ꓙꓵꓻ ꓗꓳꓸ ꓡ ꓡꓳ꓿ ꓪꓴ-ꓢ ꓔꓯ ꓢꓷꓸ ꓡ ꓡꓳ꓿ ꓖꓳ ꓡꓱ ꓠꓬꓲ ꓮꓽ ꓠꓱ ꓢꓲ ꓒꓽ ꓬꓰ-ꓢꓴ ꓗꓪ ꓐꓰ ꓠꓬꓲꓸ ꓠꓬꓲ ꓗꓪ ꓞꓲ ꓘꓴ ꓜꓲ ꓞꓳ ꓠꓬ ꓕꓱ ꓡꓱ ꓐꓰ ꓕꓶꓻ ꓕꓶꓻ ꓞꓲ ꓞꓹ ꓡꓰ ꓓꓻ ꓟ ꓥ ꓡꓳ꓿ ꓣꓳ ꓗꓳ ꓓꓱ ꓔꓲꓹ ꓢ-ꓗꓷ-ꓟꓷ-ꓔꓴ ꓘꓳ ꓣꓴ ꓕꓯ ꓣꓳ ꓠ ꓠꓹ ꓪ ꓟ ꓣꓳ ꓐꓯ ꓪ ꓟ ꓮꓸ ꓫꓵ ꓥ ꓐꓰ ꓐꓯ ꓕꓯ ꓔꓲ ꓒ ꓡꓰ ꓟꓸ ꓒ ꓡꓰ ꓣꓳ ꓔꓯ ꓠꓴ ꓠꓬ ꓘꓴ ꓜꓲ ꓞꓳ ꓗꓪ ꓐꓰ ꓮꓸ ꓫꓵ ꓓꓰꓽ ꓠꓲꓹ ꓫꓵ ꓡ ꓐꓰ ꓣꓳ ꓔꓯ ꓠ ꓠꓬꓲ ꓡ ꓥꓳ꓿ ꓕꓱ ꓡꓱ ꓠ ꓠꓬꓲ ꓡ ꓠꓬ ꓣꓳ ꓠꓬ ꓗꓳ ꓓꓱ ꓔꓲꓹ ꓢ-ꓗꓷ-ꓟꓷ-ꓔꓴ ꓓꓰꓽ ꓠꓲꓹ ꓫꓵ ꓡꓳ ꓐꓰ ꓐꓯ ꓠ ꓔ ꓡꓳ ꓟꓽ ꓥ ꓡ꓿ ꓗꓳ ꓡꓱ ꓠꓬꓲ ꓐꓯ ꓠꓲꓹ ꓫꓵ ꓟ ꓮꓸ ꓫꓵ ꓥ ꓡ ꓐꓰ ꓣꓳ ꓐꓯ ꓕꓯ ꓚꓵ ꓚꓵ ꓘꓴ ꓜꓲ ꓞꓳ ꓠꓯꓸꓼ ꓗꓪ ꓐꓰ ꓙꓵꓻ ꓠꓲꓹ ꓟ ꓣꓳ ꓘꓳ ꓣꓴ ꓟꓶˍ ꓟ ꓥ ꓡꓳ꓿ ꓮꓸ ꓫꓵ ꓑꓶꓸ ꓓꓴ ꓥ ꓐꓯ ꓠꓬ ꓘꓴ ꓜꓲ ꓞꓳ ꓠꓬ ꓧꓶꓸ ꓕꓯ ꓪꓴ-ꓢ ꓔꓯ ꓙꓵꓻ ꓗꓳꓸ ꓡ ꓟ ꓑꓶꓸ ꓓꓴ ꓙꓵꓻ ꓠꓲꓹ ꓕꓱ ꓟ ꓪꓴ-ꓢ ꓔꓯ ꓗꓪ ꓞꓳ ꓘꓴ ꓜꓲ ꓞꓳ ꓧꓶꓸ ꓕꓯ ꓟꓶˍ ꓟ ꓑꓶꓸ ꓓꓴ ꓣꓳ ꓥ ꓟꓲ ꓙꓵꓻ ꓠꓲꓹ ꓕꓱ ꓟ ꓔꓯ ꓣꓳ ꓘꓳ ꓣꓴ ꓟꓶˍ ꓟ ꓥ ꓡꓳ꓿ ꓥ ꓡꓳ꓿ ꓚꓱꓹ ꓟꓶˍ ꓟ ꓠꓬ ꓪꓴ-ꓢ ꓗꓪ ꓐꓰ ꓡꓻˍ ꓟ ꓥ ꓡꓳ꓿ ꓚꓱꓹ ꓟꓶˍ ꓟ ꓠꓬ ꓪꓴ-ꓢ ꓗꓪ ꓐꓰ ꓣꓳ ꓔꓬ ꓗꓪ ꓞꓲ ꓡ ꓟ ꓥ ꓡꓳ꓿ ꓖꓳ ꓡꓱ ꓐꓯ ꓥ ꓟꓲ ꓚꓱꓹ ꓟꓶˍ ꓟ ꓡꓯꓼ ꓫꓴ ꓖꓳ ꓟ ꓔꓯ ꓣꓳ ꓠꓬ ꓙꓵꓻ ꓠꓲꓹ ꓗꓪ ꓐꓰ ꓣꓳ ꓘꓳ ꓣꓴ ꓠ ꓔ ꓡꓳ꓿ ꓙꓵꓻ ꓠꓲꓹ ꓖꓳ ꓟ ꓠꓬ ꓣꓳ ꓘꓴ ꓜꓲ ꓞꓳ ꓗꓪ ꓐꓰ ꓡꓻˍ ꓟ ꓔꓯ ꓣꓳ ꓢꓷꓸ ꓠ ꓗꓹ ꓡꓳ꓿ ꓣꓳ ꓠꓬ ꓮ ꓟ ꓘꓴ ꓜꓲ ꓞꓳ ꓟꓸ ꓟ ꓘꓴ ꓜꓲ ꓞꓳ ꓔꓯ ꓢꓲ ꓛꓬ ꓔꓯ ꓚꓱꓹ ꓟꓶ ꓐ ꓡ ꓠꓹ ꓟ ꓐꓱ ꓶ ꓬꓲꓻ ꓙ ꓐ ꓡ ꓘꓴˍ ꓟ ꓚꓳꓹ ꓢꓲ ꓒꓽ ꓕꓲ ꓣꓳ ꓡꓰ ꓐꓰ ꓦ ꓡꓱ ꓔꓬ ꓟ ꓟꓽ ꓥ꓿ ꓘꓴ ꓜꓲ ꓞꓳ ꓠꓯꓸ ꓘꓳꓽ ꓗꓪ ꓐꓰ ꓘꓴ ꓜꓲ ꓞꓳ ꓐꓰ ꓕꓲ ꓪꓺꓼ ꓪꓴ-ꓢ ꓔꓯ ꓙꓵꓻ ꓔꓬ ꓟ ꓥꓳ ꓐꓯˍ ꓟ ꓣꓳ ꓢꓷꓸ ꓓꓴ ꓬꓰ ꓡꓯ꓿ ꓖꓳ ꓡꓱ ꓠꓬꓲ ꓘꓴ ꓜꓲ ꓞꓳ ꓠꓬ ꓙꓵꓻ ꓠꓲꓹ ꓕꓱ ꓟ ꓔꓯ ꓟꓽ ꓟꓶꓽ ꓬꓰ ꓠꓹ ꓟ ꓟꓽ ꓐꓬ ꓬꓰ ꓠꓹ ꓟ ꓟꓽ ꓛꓵꓽ ꓬꓰ ꓠꓹ ꓟ ꓮꓽ ꓠꓱ ꓠꓬꓲꓽ ꓔꓴ ꓘꓳꓼ ꓟꓽ ꓞꓲ ꓕꓯ ꓡꓰ ꓠꓬꓲꓸ ꓠꓬꓲ ꓗꓪ ꓞꓲ ꓬꓲ ꓡꓰ ꓙꓳ ꓖꓽ ꓔ ꓟ ꓬꓲ ꓡꓰ ꓗꓪꓽ ꓫꓵꓽ ꓔ ꓟ ꓠꓬꓲ ꓡꓳꓸ ꓔ ꓟ ꓠꓬꓲꓸ ꓟꓲ ꓗꓪ ꓞꓲ ꓥ ꓡꓳ꓿ ꓕꓱ ꓟ ꓠꓬ ꓣꓳ ꓘꓴ ꓜꓲ ꓞꓳ ꓠꓯꓸ ꓘꓳꓽ ꓗꓪ ꓔꓬ ꓟ ꓑꓶꓸ ꓓꓴ ꓪꓴ-ꓢ ꓔꓯ ꓕꓲ ꓡꓰ ꓙꓵꓻ ꓔ ꓟ ꓑꓶꓸ ꓓꓴ ꓙꓵꓻ ꓠꓲꓹ ꓕꓱ ꓟ ꓮ ꓡꓲ ꓗꓪ ꓞꓳ ꓡ ꓥ ꓬꓲ ꓐꓯˍ ꓟ ꓣꓳ ꓢꓷꓸ ꓡꓴ ꓓꓴ ꓥ ꓡꓳ꓿ ꓖꓳ ꓡꓱ ꓠꓬꓲ ꓤ ꓠꓬꓲ ꓤ ꓐꓴ ꓙꓵꓻ ꓠꓲꓹ ꓐꓰ ꓘꓴ ꓜꓲ ꓞꓳ ꓟ ꓠꓬ ꓕꓱ ꓡꓱ ꓐꓰ ꓠꓬꓲꓽ ꓗꓪ ꓗꓪ ꓟꓽ ꓠꓸ꓿ ꓘꓴ ꓜꓲ ꓞꓳ ꓠꓯꓸ ꓗꓪ ꓣꓳ ꓙꓵꓻ ꓔꓬ ꓡꓳ꓿ ꓘꓴ ꓜꓲ ꓞꓳ ꓠꓯꓸ ꓗꓪ ꓐꓰ ꓚꓳꓹ ꓢꓲ ꓒꓽ ꓬꓰ-ꓢꓴ ꓔꓯ ꓣꓳ ꓙꓵꓻ ꓔꓬ ꓡꓳ꓿ ꓣꓳ ꓙꓵꓻ ꓠꓲꓹ ꓠꓬ ꓣꓳ ꓚꓲ ꓛꓬ ꓞꓳ ꓚꓲ ꓛꓬ ꓟꓶˍ ꓟ ꓟꓽ ꓥ ꓥ ꓐꓰ ꓘꓴ ꓜꓲ ꓞꓳ ꓗꓪ ꓞꓳ ꓡ ꓟ ꓑꓶꓸ ꓓꓴ ꓠꓱꓸ ꓐꓯꓼ ꓢꓴ ꓗꓪ ꓞꓳ ꓡ ꓟ ꓑꓶꓸ ꓓꓴ ꓙꓵꓻ ꓠꓲꓹ ꓕꓱ ꓟ ꓔꓯ ꓥ ꓟꓲ ꓣꓳ ꓐꓯ ꓒꓬꓱ ꓠꓹ ꓟ ꓬꓳ ꓚꓬ ꓡꓳ꓿ ꓪꓴ-ꓢ ꓠꓯꓸꓼ ꓗꓪ ꓣꓳ ꓞꓳ ꓙꓳˍ ꓟ ꓦꓬꓼ ꓠꓬꓲ ꓗꓪ ꓣꓳ ꓘꓳ ꓣꓴ ꓟꓶˍ ꓡꓯꓼ ꓫꓵ ꓕꓱ ꓟ ꓔꓯ ꓠꓱꓸ ꓐꓯꓼ ꓢꓴ ꓔꓯ ꓥ ꓟꓲ ꓐꓯ ꓟꓴ ꓖꓶ ꓠꓹ ꓟ ꓠꓬꓲꓸ ꓠꓬꓲ ꓠꓴ ꓠꓬ ꓘꓴ ꓜꓲ ꓞꓳ ꓒꓬꓱꓼ ꓡꓺꓳ꓿ ꓘꓴ ꓜꓲ ꓞꓳ ꓐꓯˍ ꓟ ꓠꓬ ꓣꓳ ꓦꓲ ꓑꓵꓺ ꓔ ꓟ ꓦꓲ ꓫ ꓔ ꓟ ꓔꓯ ꓡꓰ ꓪꓽ ꓘꓴ ꓦꓲ ꓔꓯ ꓡꓰ ꓟꓳꓻ ꓟꓽ ꓓ꓿ ꓘꓴ ꓜꓲ ꓞꓳ ꓐꓯˍ ꓟ ꓠꓬ ꓠꓬꓲꓸ ꓠꓬꓲ ꓠꓴ ꓥꓪ ꓒꓬꓱꓽ ꓙꓰꓳ꓿ ꓖꓳ ꓡꓱ ꓠꓬꓲ ꓣꓳ ꓘꓳ ꓣꓴ ꓟꓶˍ ꓟ ꓙꓵꓻ ꓠꓲꓹ ꓡꓯꓼ ꓫꓵ ꓕꓱ ꓟ ꓔꓯ ꓠꓱꓸ ꓐꓯꓼ ꓢꓴ ꓔꓯ ꓥ ꓟꓲ ꓐꓯ ꓟꓴ ꓖꓶ ꓐ ꓡ ꓠꓹ ꓟ ꓣꓳ ꓘꓳ ꓣꓴ ꓟꓶˍ ꓟ ꓡꓯꓼ ꓫꓵ ꓕꓱ ꓟ ꓔꓯ ꓠꓱꓸ ꓐꓯꓼ ꓢꓴ ꓥ ꓟꓲ ꓟꓳꓻ ꓡꓰ ꓠꓹ ꓟ ꓐꓱ ꓣꓳ ꓫꓬꓼ ꓔꓱꓹ ꓙꓲ ꓡꓯ꓿ ꓮꓽ ꓙꓵ ꓢꓴ ꓢꓸ ꓟꓳ꓿ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓰ-ꓢꓴ ꓗꓳ ꓙꓰ ꓢꓰ ꓟꓲ ꓠꓯ ꓥ ꓟ ꓙ ꓖꓴ ꓔꓯ ꓢꓲ ꓒ ꓠꓴ ꓟ ꓬꓲ ꓙ ꓡ ꓠꓬ ꓟꓽ ꓐ ꓡ꓿ ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓴ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓰ-ꓢꓴ ꓗꓳ ꓙꓰ ꓢꓰ ꓢꓯꓼ ꓟꓬ ꓙꓵꓻ ꓠꓲꓹ ꓙ ꓖꓴ ꓗꓪ ꓢꓲ ꓒ ꓠꓴ ꓟ ꓬꓲ ꓙ ꓡ ꓠꓬ ꓟꓽ ꓐ ꓡ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓙꓱ ꓐꓰ ꓢꓯꓼ ꓟꓬ ꓙꓱ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟꓽ ꓐ ꓡ꓿ꓙꓵꓻ ꓠꓲꓹ ꓙ ꓖꓴ ꓔꓯ ꓚ ꓢꓲ ꓟꓲ ꓠꓯ ꓔꓯ ꓫꓱ ꓗꓳ ꓙ ꓕꓯ ꓕꓲ ꓗ ꓕꓲ ꓧꓪ ꓤ ꓠꓬꓲ ꓓꓴ ꓔꓯ ꓧꓪ ꓡꓰ ꓟꓽ ꓘꓴ꓿ ꓮ ꓡꓲ ꓬꓰ-ꓢꓴ ꓗꓳ ꓙꓰ ꓢꓰ ꓢꓯꓼ ꓟꓬ ꓙꓵꓻ ꓠꓲꓹ ꓙ ꓖꓴ ꓗꓪ ꓢꓲ ꓒ ꓠꓴ ꓟ ꓬꓲ ꓙ ꓡ ꓠꓬ ꓟꓽ ꓐ ꓡ꓿ ꓕꓱ ꓕꓲ ꓙꓵꓹ ꓔꓯ ꓟꓽ ꓙꓲ ꓪ ꓠꓬ ꓢꓲ ꓒ ꓟꓲ ꓙꓬ ꓗꓪ ꓛꓬ ꓕꓯ ꓮ ꓡꓲ ꓒꓳꓹ ꓖꓶ ꓢꓰ ꓙꓵꓻ ꓠꓲꓹ ꓙꓱ ꓐꓰ ꓢꓯꓼ ꓟꓬ ꓙꓱ ꓗꓪ ꓙꓰ ꓠꓹ ꓟ ꓢꓲ ꓒ ꓠꓴ ꓟ ꓬꓲ ꓙ ꓡ ꓠꓬ ꓟꓽ ꓐ ꓡ꓿ ꓪꓽ ꓠꓬ ꓢꓲ ꓒꓽ ꓟꓲ ꓙꓬ ꓗꓪ ꓛꓲ ꓔꓯ ꓮ ꓡꓲ ꓒꓳꓹ ꓖꓶ ꓢꓰ꓿ ꓙꓵꓻ ꓠꓲꓹ ꓚꓱꓹ ꓐꓰ ꓢꓯꓼ ꓟꓬ ꓚꓱꓹ ꓗꓪ ꓙꓰ ꓠꓹ ꓟ ꓢꓲ ꓒꓽ ꓠꓴ ꓟꓽ ꓬꓲꓻ ꓙ ꓡ ꓠꓬ ꓟꓽ ꓐ ꓡꓳ꓿ ꓢꓲ ꓒꓽ ꓠꓴ ꓟꓽ ꓬꓲꓻ ꓙ ꓡ ꓠꓬ ꓟꓽ ꓐ ꓡꓳ꓿ ꓕꓱ ꓕꓲ ꓑꓹ ꓗꓪ ꓥ ꓟꓲ ꓢꓲ-ꓢꓲ-ꓡꓲ-ꓬ ꓮ ꓕꓴ ꓡꓰ ꓦ ꓢꓯꓼ ꓟꓶˍ ꓟ ꓢꓲ ꓫꓸ ꓕꓳ ꓪ ꓞꓳ ꓔꓯ ꓐꓯ ꓟ ꓖꓶ ꓩꓴ ꓡ ꓥꓳ꓿ ꓮꓽ ꓙꓵ ꓢꓴ ꓧꓪ ꓧꓪ ꓠꓬꓲꓸ ꓠꓬꓲ ꓣꓳ ꓢꓲ ꓫꓸ ꓕꓳ ꓢꓴ ꓠꓹ ꓟ ꓙꓲ ꓗꓪ ꓣꓳ ꓦ ꓢꓰ ꓣꓳ ꓠꓹ ꓟ ꓢꓲ ꓫꓸ ꓕꓳ ꓬꓲ ꓞꓲ ꓔꓯ ꓐꓰ ꓟ ꓖꓶ ꓡ ꓥꓳ꓿ ꓥꓳ ꓙꓲ ꓕꓳ ꓶ 18 ꓕꓱ 10 ꓝꓲ ꓗꓪ ꓪꓴ-ꓢ ꓬꓲ ꓟꓲ ꓠꓬ ꓪꓽ ꓠꓬꓲˍ ꓟ ꓧꓪꓸ ꓒꓱ ꓥ ꓡꓳ꓿ ꓚꓲ ꓫꓬ ꓢꓴ ꓐꓴ ꓖꓳ ꓗꓪ ꓛꓲ ꓒꓬꓽ ꓙꓰ ꓠꓬ ꓕꓶꓻ ꓡꓰˍ ꓡꓳ꓿ ꓟꓴꓽ ꓖꓪ ꓕꓳ ꓶ 9 ꓕꓱ 9 ꓝꓲ ꓗꓪ ꓐꓰ 10 ꓝꓲ ꓗꓪ ꓪꓴ-ꓢ ꓠꓬ ꓠꓬꓲ ꓝꓸ ꓢꓴ ꓐꓴ ꓫꓸ ꓑꓬꓽ ꓖꓴ ꓥ ꓡꓳ꓿ ꓫꓸ ꓙꓵˍ ꓟ ꓝꓲ ꓗꓪ ꓧꓪꓸ ꓒꓱ ꓥ ꓡꓳ꓿ ꓠꓴ ꓟꓲ ꓔꓯ ꓢꓷꓸ ꓢꓴ ꓠꓬ ꓠꓴ ꓠꓯꓸꓼ ꓗꓪ ꓦ ꓡꓱ ꓗꓴ ꓬꓰˍ ꓥꓳ꓿ ꓪꓴ-ꓢ ꓳ ꓠꓴ ꓔꓯ ꓧꓪ ꓢꓲ ꓔꓯ ꓠꓴ ꓟꓽ ꓡꓳ ꓒꓲ꓿ ꓬꓲ-ꓢ-ꓬ ꓕꓳ ꓶ 26 ꓕꓱ 3 ꓝꓲ ꓗꓪ ꓐꓰ 4 ꓝꓲ ꓗꓪ ꓠꓴ ꓔꓯ ꓕꓶꓻ ꓕꓶꓻ ꓡꓰ ꓦ ꓡꓱ ꓢꓲ ꓠꓴ ꓔꓯ ꓪꓽ ꓪꓴꓽ ꓘꓳꓹ ꓢꓲ ꓔꓯ ꓠꓬ ꓠꓴ ꓡꓰ ꓢꓲ ꓡꓲ ꓟ ꓒ ꓐꓲ ꓗꓷˍ ꓥꓳ꓿ ꓪꓴ-ꓢ ꓠꓬ ꓔꓲ ꓞꓲꓼ ꓕꓲ ꓑ ꓟ ꓡꓳ ꓓꓰ ꓥ ꓠꓬꓲ ꓠꓴ ꓠꓬ ꓮ ꓕꓯˍ ꓟꓲ ꓬꓲ ꓔꓯ ꓦ ꓡꓱ꓿ ꓓꓳ ꓙꓲ ꓕꓳ ꓶ 33 ꓕꓱ 14 ꓝꓲ ꓗꓪ ꓖꓳ ꓕꓯ ꓪꓴ-ꓢ ꓡꓰ ꓥꓪ ꓠꓬ ꓠꓴˍ ꓐꓰ ꓕꓲ ꓪꓺꓼ ꓙꓰ ꓢꓲ ꓠꓴ ꓔꓯ ꓪꓴꓽ ꓧꓶ ꓠꓽ ꓪ ꓝꓲˍ ꓥꓳ꓿ ꓙꓲ ꓗ ꓐꓯˍ ꓟ ꓕꓳ ꓶ 31 ꓕꓱ 8 ꓝꓲ ꓗꓪ ꓠꓴ ꓔꓯ ꓧꓳꓽ ꓙꓰ ꓢꓴ ꓠꓬ ꓪꓴ-ꓢ ꓬꓲ ꓚꓲ ꓛꓬ ꓥ ꓠꓬꓲ ꓙꓳ ꓟꓽ ꓛꓵ ꓠꓲꓹ ꓟ ꓕꓽ ꓙꓬ ꓡꓰ ꓢꓲ ꓬꓲ ꓠꓬ ꓠꓴ ꓔꓯ ꓮ ꓕꓯˍ ꓟꓲ ꓟꓽ ꓡꓳ ꓒꓲ꓿ ꓟꓴꓽ ꓖꓪ ꓕꓳ ꓶ 34 ꓕꓱ 17 ꓝꓲ ꓗꓪ ꓚꓲ ꓫꓬ ꓢꓴ ꓘꓳ ꓕꓲ ꓮ ꓕꓯ ꓪꓴ-ꓢ ꓑ ꓙꓽ ꓢꓲ ꓫꓸ ꓙꓵ ꓟꓶ ꓙꓲˍ ꓟ ꓮꓽ ꓙꓵ ꓗꓪ ꓐꓰ ꓬꓲ ꓪꓽ ꓔꓯ ꓚꓱꓹ ꓓꓳ ꓡ ꓡꓳ꓿ ꓕꓲ ꓚ ꓟꓲ ꓕꓳ ꓶ 16 ꓕꓱ 11 ꓝꓲ ꓗꓪ ꓪꓴ-ꓢ ꓐꓰ ꓬꓲ ꓢꓰꓽ ꓪꓽ ꓔꓯ ꓪꓽ ꓪꓴꓽ ꓘꓳ ꓮ ꓕꓯˍ ꓟꓲ ꓬꓲ ꓒꓬꓱꓽ ꓔꓯ ꓧꓪ ꓠ ꓠꓹ ꓡꓳ ꓢꓴ ꓮꓽ ꓙꓵ ꓔꓯ ꓮꓽ ꓘꓶꓸ ꓫꓸ ꓟꓳ꓿ ꓥꓪ ꓟꓲ ꓠꓬ ꓢꓲ-ꓢꓲ-ꓡꓲ-ꓬ ꓮꓽ ꓓꓴ ꓥ ꓡꓳ꓿ ꓮ ꓟꓶ ꓠꓬ ꓦꓲ ꓟꓶ ꓕꓲ ꓛꓳ ꓥ ꓟ ꓡꓳ ꓬꓰ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓵ ꓞꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓟꓴꓽ ꓗꓪ ꓡꓯꓼ ꓫꓴ ꓕꓲ ꓛꓱ ꓦ ꓖꓶ ꓩꓴ ꓡ ꓥꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓪꓴ-ꓢ ꓡꓰ ꓶ ꓥꓳ ꓙꓱ ꓖꓶ ꓝꓲ꓿